ꓥ ꓟꓲ ꓚ ꓢꓲ ꓠꓲ USA ꓗꓴꓷꓼ ꓗꓪ ꓛꓬ-ꓡꓲ ꓘꓹ ꓬꓲ ꓓꓳꓽ ꓔꓯ ꓚ ꓢꓲ ꓡꓯꓼ ꓫꓵ ꓐꓯ ꓟꓸ ꓖꓶ ꓩꓴ ꓡ ꓥꓳ꓿ 2025 ꓘꓳꓼ 9 ꓦ 10 ꓠꓬꓲ ꓕꓯ ꓪꓴ-ꓕ ꓟꓴ ꓟꓴ ꓕꓲ ꓢꓷꓸ ꓠꓲꓹ ꓢꓳ ꓦꓲ ꓗꓪ ꓞꓳ ꓡꓯꓸ ꓐꓴˍ ꓐꓰ ꓖꓪ ꓙꓱ ꓡꓯꓽ ꓘꓳ ꓔꓬ ꓟ ꓗꓪ ꓛꓬ-ꓡꓲ ꓘꓹ ꓔꓯ ꓡ ꓛꓴꓸ ꓐꓶ ꓢꓰꓼ ꓢꓴ ꓔꓯ ꓟꓯꓼ ꓐꓴ ꓧꓪ ꓔꓬ ꓥ ꓟꓲ ꓠꓬꓲꓸ ꓠꓬꓲ ꓗꓪ ꓛꓲ ꓟꓽ ꓣꓴ ꓟꓶ ꓡꓰ ꓢꓲ꓿ ꓖꓳ ꓕꓲ ꓠꓬꓲ ꓗꓪ ꓟꓯꓼ ꓐꓴ ꓡꓰ ꓣꓴ ꓔꓯꓹ ꓙꓰˍ ꓟ ꓡ ꓞꓳ ꓠꓬꓲ ꓣꓳ ꓠꓬ ꓡ ꓛꓴꓸ ꓐꓶ ꓒ ꓟꓽ ꓥ ꓟ ꓑꓶꓸ ꓓꓴ ꓠꓲ ꓡꓲꓹ ꓩꓴ ꓪ ꓐꓰ ꓐꓯ ꓔ ꓡꓳ꓿ ꓡ ꓛꓴꓸ ꓐꓶ ꓢꓴ ꓥ ꓐꓰ ꓓꓴꓽ ꓙꓽ ꓔ ꓟ ꓕꓲ ꓣꓳ ꓔꓯ ꓬꓲ ꓐꓬꓱꓽ ꓔꓯ ꓠꓬ FBI ꓡꓰ ꓑ ꓫꓬꓼ ꓐꓴ ꓔꓯ ꓐꓯ ꓟꓴ ꓖꓶ ꓡ ꓢꓲ ꓠꓬꓲ ꓬꓲ ꓔꓯ ꓣꓴ ꓟꓶ ꓗꓪ ꓛꓲ ꓓꓳꓽ ꓖꓶ ꓐ ꓡ ꓢꓴ ꓔꓯ ꓠꓬ ꓓꓳ-ꓡ 100,000 ꓖꓶ ꓓꓴ ꓥꓳ ꓐꓰ ꓐꓯ ꓔ ꓡꓳ꓿ ꓡ ꓛꓴꓸ ꓐꓶ ꓢꓴ ꓠꓬ ꓜꓽ ꓖꓴ ꓡꓯꓸ ꓤ ꓕꓲ ꓣꓳ ꓥ ꓢꓲ ꓢꓯꓸ ꓐꓬꓱꓽ ꓕꓲ ꓟ ꓗꓪ ꓠꓬ ꓦꓲ ꓪꓴꓸ ꓓꓴ ꓗꓪ ꓐꓰ ꓔꓷꓹ ꓛꓲ ꓫꓱꓸ ꓡ ꓟ ꓓꓵꓽ ꓟꓶ ꓔ ꓡꓳ꓿ ꓛꓬ-ꓡꓲ ꓘꓹ ꓫꓵꓻ ꓟꓳ ꓔꓯ ꓠꓬ ꓮ-ꓣꓲ-ꓜꓳ-ꓠ ꓟꓴꓽ ꓗꓪ ꓚꓰꓹ ꓡ ꓙꓰ ꓔꓬ ꓡꓳ꓿ ꓬꓲ ꓠꓬ USA ꓗꓴꓷꓼ ꓔꓶ ꓢꓴ ꓑꓴꓽ ꓒ ꓦ ꓡꓱ ꓚꓱꓹ ꓔꓯ ꓕꓱ ꓕꓲ ꓜꓶꓻ ꓗꓪ ꓟ ꓞꓳ ꓡꓯꓸ ꓐꓴ ꓠꓲꓹ ꓡꓱ ꓡ ꓠꓹ ꓟ ꓢꓯꓼ ꓖꓶ ꓢꓴ ꓞꓳ ꓜꓴꓻ ꓗꓪ ꓫꓸ ꓕꓱ ꓐꓯ ꓔꓳꓹ ꓡꓯꓽ ꓘꓳ ꓑꓶꓸ ꓢꓴ ꓥ ꓡꓳ꓿